ꓕꓱ ꓕꓲ ꓙꓰ ꓫꓸ ꓢꓴ ꓟꓶꓽ ꓢꓴˍ ꓐꓰ ꓫꓸ ꓕꓱ ꓟ ꓙꓰꓽ ꓗꓪ ꓠꓬ ꓗ-ꓕꓳ-ꓡꓲ ꓘꓴ ꓜꓲ ꓞꓳ ꓗꓪ ꓐꓰ ꓟꓸ ꓖꓶ ꓡ ꓟ ꓞꓳ ꓙꓳ ꓢꓯꓸ ꓔꓬ ꓚꓱꓹ ꓓꓯ ꓟꓳꓸ ꓐꓯ ꓟꓸ ꓖꓶˍ ꓟ ꓚꓱꓹ ꓗꓪ ꓚꓳ꓿ ꓞꓳ ꓤ ꓕꓲ ꓣꓳ ꓡꓰ ꓕꓲ ꓣꓳ ꓪꓽ ꓡꓯꓽ ꓘꓳ ꓫꓱꓹ ꓡꓯꓽ ꓘꓳˍ ꓟ ꓙꓵꓽ ꓪ ꓐꓯˍ ꓟ ꓚꓱꓹ ꓓꓯ ꓟꓳꓸ ꓟꓸ ꓖꓶ ꓓꓴ ꓥꓳ꓿ ꓕꓱ ꓡꓰ ꓞꓳ ꓤ ꓕꓲ ꓣꓳ ꓡꓰ ꓕꓲ ꓣꓳ ꓪꓽ ꓡꓯꓽ ꓘꓳ ꓫꓱꓹ ꓡꓯꓽ ꓘꓳˍ ꓟ ꓙꓵꓽ ꓪ ꓐꓯˍ ꓟ ꓠꓬ ꓞꓳ ꓤ ꓮꓽ ꓙꓵ ꓕꓲ ꓫꓬꓼ ꓗꓷ ꓡꓰ ꓠ ꓐꓯˍ ꓟ ꓬꓲ ꓟꓸ ꓟꓲꓽ ꓟꓽ ꓥ꓿ ꓞꓳ ꓤ ꓕꓲ ꓣꓳ ꓡꓰ ꓕꓲ ꓣꓳ ꓠꓯꓸꓼ ꓗꓪ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓙꓵꓽ ꓪ ꓐꓯˍ ꓟ ꓙꓳˍ ꓢꓯꓼ ꓡꓳ꓿ ꓬꓲ ꓠꓯꓸꓼ ꓗꓪ ꓪꓴꓽ ꓡ ꓟꓴ ꓡ ꓟ ꓒꓴ ꓤ ꓫꓵꓻ ꓤ ꓙꓳˍ ꓟ ꓢꓷꓸ ꓠꓲꓹ ꓢꓷꓸ ꓔ ꓟ ꓕꓱ ꓟ ꓗꓪ ꓐꓰ ꓕꓲ ꓡꓱ ꓫꓵꓽ ꓗꓪ ꓐꓰ ꓠꓱꓸ ꓐꓯꓼ ꓞꓳ ꓤ ꓐꓰ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓙꓳˍ ꓡꓳ꓿ ꓖꓳ ꓡꓱ ꓥ ꓟꓲ ꓪꓽ ꓡꓯꓽ ꓘꓳ ꓫꓱꓹ ꓡꓯꓽ ꓘꓳˍ ꓟ ꓙꓵꓽ ꓪ ꓐꓯˍ ꓠꓬ ꓤ ꓑꓸ ꓤ ꓐꓰ ꓤ ꓟꓶ ꓤ ꓐꓯˍ ꓟ ꓞꓳ ꓤ ꓟꓬꓱ ꓓꓳꓽ ꓔꓯ ꓬꓲ ꓚꓰ ꓔꓶ ꓢꓷ ꓐꓯ ꓠꓲꓹ ꓫꓵˍ ꓟ ꓥ ꓡꓳ꓿ ꓖꓳ ꓟ ꓔꓯ ꓞꓳ ꓤ ꓐꓱ ꓶ ꓬꓲ ꓚꓱꓹ ꓐꓰ ꓕꓱ ꓡꓱ ꓐꓯˍ ꓡꓳ꓿ ꓪꓺ ꓙꓵꓽ ꓪ ꓙꓳˍ ꓟ ꓠꓬ ꓞꓳ ꓤ ꓕꓲ ꓣꓳ ꓟꓬꓱ ꓓꓳꓽ ꓠꓯꓸꓼ ꓗꓪ ꓬꓲ ꓚꓰ ꓔꓶ ꓔ ꓟ ꓥ ꓡꓳ꓿ ꓞꓳ ꓤ ꓟꓬꓱ ꓓꓳꓽ ꓐꓯˍ ꓟ ꓠꓬ ꓟꓴꓽ ꓗꓴꓸ ꓓꓵ ꓓꓵ ꓗꓪ ꓟꓽ ꓓ ꓪꓴꓽ ꓖꓴ ꓡꓰˍ ꓟ ꓟꓽ ꓓ ꓟꓴ ꓖꓴ ꓡꓰˍ ꓟ ꓟꓲ ꓓꓳꓽ ꓙꓳˍ ꓟ ꓔꓯ ꓐꓯ ꓠꓲꓹ ꓫꓵˍ ꓟ ꓥ ꓪ꓿ ꓖꓳ ꓟ ꓑꓳꓸ ꓓꓴ ꓠꓲ ꓞꓳ ꓤ ꓟꓬꓱ ꓓꓳꓽ ꓠꓯꓸꓼ ꓗꓪ ꓕꓲ ꓡꓬꓹ ꓪ ꓙꓵꓽ ꓪ ꓙꓳˍ ꓥ ꓐꓯˍ ꓠꓬ ꓫꓸ ꓢꓴ ꓥ ꓟꓲ ꓢꓷꓸ ꓠꓲꓹ ꓢꓷꓸ ꓢꓴ ꓥ ꓟꓲ ꓙꓵꓽ ꓪ ꓙꓳ ꓢꓴ ꓥ ꓟꓲ ꓕꓱ ꓡꓰ ꓞꓳ ꓙꓶꓻ ꓟꓽ ꓘꓶꓽ ꓘꓶꓽ ꓤ ꓑꓸ ꓤ ꓤ ꓟꓶ ꓤ ꓟꓽ ꓘꓶꓽ ꓘꓶꓽ ꓮꓽ ꓙꓵ ꓕꓲ ꓠꓲꓹ ꓕꓲ ꓪꓺꓼ ꓪ ꓙꓵꓽ ꓪ ꓙꓳˍ ꓟ ꓔꓯ ꓐꓯ ꓠꓲꓹ ꓫꓵˍ ꓟ ꓥ ꓪ꓿ ꓟꓲ ꓠꓯ ꓞꓳ ꓤ ꓠꓯꓸꓼ ꓗꓪ ꓕꓲ ꓡꓬꓹ ꓪ ꓙꓵꓽ ꓪ ꓐꓯˍ ꓟ ꓔꓯ ꓟꓸ ꓖꓶ ꓠꓲꓹ ꓫꓵˍ ꓡꓳ꓿ ꓦ ꓕꓲ ꓒꓳꓹ ꓔꓯ ꓢꓲ ꓗꓪ ꓚꓳꓸ ꓣꓳꓽ ꓛꓳꓽ ꓠꓬꓲ ꓠꓬ ꓪꓴ-ꓢ ꓠꓬ ꓟꓲ ꓠꓯ ꓞꓳ ꓤ ꓔꓯ ꓬꓲ ꓐꓬꓱꓽ ꓡꓰ ꓐꓰ ꓚꓰꓼ ꓔ ꓟ ꓡꓰ ꓟꓽ ꓞꓲ ꓪꓽ ꓡꓯꓽ ꓘꓳ ꓫꓱꓹ ꓡꓯꓽ ꓘꓳ ꓠ ꓚꓰꓼ ꓔ ꓟ ꓥ ꓡꓳ꓿ ꓖꓳ ꓟ ꓑꓳꓸ ꓓꓴ ꓠꓲ ꓞꓳ ꓤ ꓮꓽ ꓙꓵ ꓠꓬ ꓪꓴ-ꓢ ꓤ ꓠꓱ ꓪꓴ-ꓢ ꓮꓸ ꓐꓲ ꓮꓸ ꓟꓲꓽ ꓐꓴ ꓥ ꓡꓳ꓿ ꓖꓳ ꓟ ꓡꓰ ꓐꓰ ꓕꓲ ꓡꓰ ꓞꓳ ꓤ ꓮꓽ ꓙꓵ ꓠꓬ ꓕꓲ ꓡꓬꓹ ꓟꓬꓱ ꓓꓳꓽ ꓙꓳˍ ꓟ ꓡꓰ ꓐꓰ ꓕꓲ ꓡꓰ ꓪ ꓙꓵꓽ ꓪ ꓥ ꓟꓲ ꓕꓲ ꓡꓬꓹ ꓙꓳˍ ꓡꓳ꓿ ꓢꓲ ꓒꓽ ꓬꓰ-ꓢꓴ ꓠꓬ ꓟꓲ ꓠꓯ ꓞꓳ ꓤ ꓮꓽ ꓙꓵ ꓐꓱ ꓡꓯꓼ ꓐꓳ ꓔꓶꓸ ꓓꓴ ꓕꓯꓽ ꓢꓲ ꓗꓪ ꓕꓯꓽ ꓔꓶꓸ ꓫꓵꓻ ꓗꓷ ꓢꓷ ꓣꓳꓽ ꓔꓯ ꓚꓱꓹ ꓙ ꓗꓷꓳ ꓖꓳ ꓟ ꓠꓬ ꓟꓲ ꓠꓯ ꓞꓳ ꓤ ꓪ ꓙꓵꓽ ꓪ ꓙꓳˍ ꓟ ꓔꓯ ꓟꓬꓽ ꓠꓬꓲ ꓐꓶꓸ ꓠꓬꓲ ꓕꓲ ꓚꓸ ꓟꓳꓻ ꓡꓰ ꓠ ꓖꓶ ꓡ ꓟ ꓙꓵꓽ ꓪ ꓥ ꓡꓳ꓿ ꓞꓳ ꓤ ꓮꓽ ꓙꓵ ꓠꓬ ꓧꓪꓽ ꓗꓳ ꓓꓱ ꓕꓲ ꓡꓬꓼ ꓢꓲꓽ ꓧꓪꓽ ꓕꓲ ꓡꓬꓼ ꓜꓽ ꓠꓬꓲ ꓔ ꓟ ꓥ ꓟꓲ ꓕꓲ ꓫꓬꓼ ꓛꓱꓽ ꓟꓳꓻˍ ꓟ ꓥ ꓟꓲ ꓕꓲ ꓫꓬꓼ ꓕꓱ ꓡꓰ ꓠ ꓡ ꓓꓴ ꓥ ꓟꓲ ꓮꓽ ꓟ ꓥ ꓟꓲ ꓠ ꓙꓲ ꓮꓽ ꓟ ꓥ ꓟꓲ ꓫꓵꓻ ꓙꓲ ꓮꓽ ꓟ ꓥ ꓟꓲ ꓐꓬꓺ ꓡꓰ ꓙꓲ ꓕꓱ ꓡꓱ ꓫꓵꓽ ꓙꓳˍ ꓟ ꓡꓰ ꓟꓽ ꓞꓲ꓿ ꓮꓽ ꓙꓵ ꓠꓬ ꓕꓲ ꓡꓬꓼ ꓦ ꓐꓯˍ ꓟ ꓙꓳˍ ꓟ ꓕꓱ ꓡꓱ ꓫꓵꓽ ꓙꓳˍ ꓡꓳ꓿ ꓖꓳ ꓟ ꓮꓽ ꓙꓵ ꓠꓬ ꓪꓴ-ꓢ ꓡꓰ ꓚꓰꓼ ꓔ ꓟ ꓐꓯˍ ꓟ ꓠꓯꓸꓼ ꓗꓪ ꓐꓰ ꓡꓻ ꓟ ꓥ ꓡꓳ꓿ ꓖꓳ ꓟ ꓑꓶꓸ ꓓꓴ ꓠꓲ ꓞꓳ ꓤ ꓮꓽ ꓙꓵ ꓠꓬ ꓟꓬꓱ ꓓꓳꓽ ꓠꓯꓸꓼ ꓗꓪ ꓕꓲ ꓡꓬꓼ ꓙꓳˍ ꓟ ꓡꓰ ꓐꓰ ꓕꓲ ꓡꓰ ꓪꓺ ꓙꓵꓽ ꓪ ꓥ ꓟꓲ ꓕꓲ ꓡꓬꓼ ꓙꓳˍ ꓟ ꓥ ꓡꓳ꓿ ꓖꓳ ꓟ ꓡꓰ ꓐꓰ ꓕꓲ ꓡꓰ ꓣꓳ ꓟꓯꓻ ꓔ ꓟ ꓪꓴ-ꓢ ꓡꓰ ꓖꓶ ꓡ ꓟ ꓟꓬꓱꓽ ꓥ ꓟꓲ ꓕꓲ ꓡꓬꓼ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷ ꓐꓯ ꓟꓸ ꓖꓶ ꓓꓴ ꓥꓳ꓿